ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓯ ꓩꓴ ꓡ ꓥꓳ꓿ ꓠꓬꓲꓸ ꓠꓬꓲ ꓠꓽ ꓥꓪ ꓠꓬꓲ ꓗꓪ ꓣꓳ ꓐꓴ ꓑꓸ ꓙꓽ ꓪ ꓟ ꓠꓬ ꓠꓬꓲꓸ ꓠꓬꓲ ꓟ ꓢꓲꓽ ꓫꓬ ꓕꓳ ꓶ ꓝꓲ꓾ ꓢꓲꓽ ꓫꓬ ꓕꓳ ꓶ ꓗꓪ ꓟ ꓡꓳ ꓒꓱ ꓐꓴ ꓚꓱꓹ ꓐꓰ ꓧꓪꓽ ꓗꓳ ꓓꓵꓽ ꓐꓴ ꓜꓲ ꓖꓴ ꓙꓳ ꓟ ꓚ ꓫꓵ ꓚ ꓙꓰ ꓐꓴ ꓚꓱꓹ ꓐꓰ ꓟꓴꓽ ꓗꓪ ꓡꓯꓼ ꓫꓴ ꓒꓴ ꓥ ꓡꓳ꓿ ꓚ ꓪꓴ ꓬꓲ ꓪꓴꓸ ꓕꓲ ꓗꓪ ꓠꓬ ꓙꓲ-ꓢꓲ-ꓔ ꓠꓽ ꓣꓳ ꓡꓰ ꓠꓬꓲꓸ ꓠꓬꓲ ꓟ ꓢꓲꓽ ꓫꓬ ꓕꓳ ꓶ ꓝꓲ ꓐꓴ ꓔꓯ ꓵ ꓟꓸ ꓖꓶ ꓩꓴ ꓡ ꓥꓳ꓿ ꓮꓽ ꓙꓵ ꓢꓲ ꓧꓪ ꓧꓪ ꓠꓬꓲꓸ ꓠꓬꓲ ꓟ ꓢꓲꓽ ꓫꓬ ꓕꓳ ꓶ ꓝꓲ ꓠꓬ ꓟ-ꓘꓳ ꓕꓳ ꓶ 8 ꓕꓱ 34 ꓝꓲ 9 ꓕꓱ ꓗꓪ ꓐꓰ 1 ꓝꓲ ꓗꓪ ꓛꓲ ꓵ ꓥꓳ꓿ ꓖꓳ ꓗꓸ ꓠꓲꓹ ꓬꓲ ꓠꓬ ꓞꓳ ꓜꓴꓻ ꓐꓰ ꓬꓲ ꓛꓳꓽ ꓒꓯꓹ ꓐꓴ ꓔꓯ ꓘꓴꓻ ꓔꓯꓹ ꓡ ꓢꓲ ꓬꓲ ꓪꓽ ꓔꓯ ꓮꓽ ꓟ ꓥꓪ ꓔꓯ ꓛꓳꓽ ꓠꓲꓹ ꓫꓵˍ ꓠꓬ ꓚꓲ ꓛꓬ ꓔꓯ ꓧꓳꓹ ꓩꓴ ꓗꓷ ꓢꓲ ꓬꓲ ꓡꓰ ꓐꓳ ꓔꓶꓸ ꓓꓴ ꓑꓱꓹ ꓔ ꓢꓲ ꓠꓬꓲ ꓥꓪ ꓔꓯ ꓛꓳꓽ ꓠꓯꓹ ꓡꓳ꓿ ꓮ ꓡꓲꓳ ꓐꓯ ꓠꓬ ꓮꓽ ꓟ ꓟꓲ ꓚꓲ ꓛꓬ ꓢꓯꓼ ꓟꓬ ꓔꓯ ꓠꓲꓹ ꓥꓳ ꓢꓴ ꓠꓬ ꓬꓲ ꓢꓯꓼ ꓟꓬ ꓒꓲꓼ ꓬꓰˍ ꓥꓳ꓿ ꓥꓪ ꓐꓱ ꓶ ꓐꓰ ꓶꓼ ꓓꓳ ꓫꓱꓹ ꓓꓳ ꓐꓱ ꓶ ꓬꓲ ꓢꓯꓼ ꓟꓬ ꓖꓶ ꓢꓴ ꓠꓬ ꓬꓲ ꓢꓯꓼ ꓟꓬ ꓚꓱꓹ ꓟꓶˍ ꓥꓳ꓿ ꓡ ꓞꓳ ꓕꓲ ꓣꓳ ꓠꓬ ꓕꓲ ꓟꓲ ꓠꓯ ꓡꓱꓸꓼ ꓒꓳꓹ ꓟꓶˍ ꓟꓲ ꓚꓲ ꓛꓬ ꓢꓯꓼ ꓟꓬ ꓒꓲꓼ ꓬꓰ ꓠꓬ ꓮꓸ ꓫꓵ ꓙꓲ ꓖꓴ ꓙꓳˍ ꓡ꓿ ꓮꓸ ꓫꓵ ꓡꓲ ꓚꓲ ꓛꓬ ꓢꓯꓼ ꓟꓬ ꓐ ꓟꓶ ꓓ ꓢꓰꓽ ꓡ꓿ ꓦꓬꓼ ꓛꓳꓽ ꓧꓪꓸ ꓟꓬꓲ ꓐꓰ ꓝꓴꓲ ꓬꓰˍ ꓟ ꓕꓱ ꓕꓲ ꓤꓶꓻ ꓗꓪ ꓥꓪ ꓐꓰ ꓥꓪ ꓐꓯ ꓘꓶꓽ ꓔꓯ ꓫꓸ ꓔꓳ ꓓꓴ ꓛꓬꓹ ꓢꓴ ꓔꓯ ꓠꓽ ꓡ ꓞꓳ ꓮ ꓐꓲ ꓥꓪ ꓐꓹ ꓐ ꓐꓱ ꓡꓱ ꓡꓱˍ ꓟ ꓠꓯꓸꓼ ꓗꓪ ꓢꓲꓽ ꓫꓬ ꓟ ꓟꓴꓽ ꓗꓪ ꓝꓲ ꓓꓴ ꓐꓴ ꓐꓰ ꓥꓪˍ ꓟꓲ ꓡ ꓞꓳ ꓖꓳ ꓕꓲ ꓣꓳ ꓔꓯ ꓫꓸ ꓔꓳ ꓓꓴ ꓛꓬꓻ ꓥꓳ ꓐꓯˍ ꓡꓳ꓿ ꓬꓰ-ꓢꓴ ꓡꓰ ꓬꓲ ꓪꓽ ꓔꓯ ꓥꓪ ꓡꓰ ꓠꓴ ꓪꓽ ꓔꓯ ꓔꓱꓹ ꓔꓱꓹꓼ ꓐꓯ ꓗꓷˍ ꓠꓬꓲ ꓕꓱ ꓗꓪ ꓦꓰꓼ ꓞꓹ ꓢꓴ ꓕꓲ ꓐꓱ ꓟꓽ ꓫꓵꓻ ꓢꓰꓽ ꓕꓯˍ ꓡꓰ ꓪꓴ-ꓢ ꓗꓴꓷꓼ ꓠꓬ ꓢꓯꓸ ꓙꓳ ꓪꓽ ꓠꓬꓲ ꓠꓬꓲˍ ꓡꓰ ꓓꓳ ꓡ ꓟ ꓠꓴ ꓪꓽ ꓟꓳꓻˍ ꓥꓳ ꓐꓯˍ ꓡꓳ꓿ ꓮ ꓟꓶ ꓵ ꓗ ꓟ ꓠꓬ ꓪꓴ-ꓢ ꓬꓲ ꓢꓲ ꓛꓬ ꓕꓳ ꓗꓪ ꓐꓰ ꓥ ꓡꓳ꓿ ꓥꓪ ꓦ ꓖꓶ ꓓꓴ ꓠꓱ ꓐꓯ ꓟꓽ ꓙꓳ꓾ ꓬꓰ-ꓢꓴ ꓫꓬꓻ ꓡꓰ ꓥꓪ ꓡꓳ ꓔꓬ ꓡꓳ꓿ ꓠꓱ ꓐꓯ ꓦ ꓡꓱ ꓖꓴ ꓧꓪ ꓟꓽ ꓟꓶ꓾ ꓬꓰ-ꓢꓴ ꓟꓽ ꓥ ꓦ ꓡꓱ ꓟꓽ ꓑꓶ꓾ ꓙꓲ-ꓢꓴ ꓥꓪ ꓣ ꓛꓲ ꓕꓯ ꓢꓲ ꓗꓪ ꓥꓪ ꓦꓲ ꓞꓹ ꓠꓬ ꓮꓽ ꓫꓵ ꓟꓽ ꓙꓳ꓿ ꓠꓱꓸ ꓐꓯ ꓔꓬ ꓖꓴ ꓮꓽ ꓘꓶꓸ ꓠꓯꓹ ꓡꓳ꓿ ꓠꓯꓼ ꓡꓲ ꓕꓯ ꓠꓬ ꓮꓽ ꓫꓵ ꓟꓽ ꓟꓳ꓿ ꓬꓲ ꓣꓱꓽ ꓛꓰ ꓠꓯ ꓥꓪ ꓠꓽ ꓔꓬ ꓥꓳ꓿ ꓠꓱꓽ ꓫꓵ ꓟꓽ ꓗꓪ ꓕꓳ ꓥꓳ ꓙꓱꓽ ꓠꓬ ꓥꓪ ꓬꓰ-ꓢꓴ ꓠꓯ ꓕꓱ ꓕꓱ ꓐꓲ ꓔꓬ꓿ ꓙꓲ-ꓢꓴ ꓥꓪ ꓣꓳ ꓛꓲ ꓕꓯ ꓢꓲ ꓗꓪ ꓥꓪ ꓦꓲ ꓞꓹ ꓠꓬ ꓮꓽ ꓫꓵ ꓟꓽ ꓙꓳ꓿ ꓠꓱꓸ ꓐꓯ ꓔꓬ ꓖꓴ ꓮꓽ ꓘꓶꓸ ꓠꓯꓹ ꓡꓳ꓿ ꓬꓲ ꓐꓯ ꓘꓶꓽˍ ꓟꓲ ꓬꓲ ꓖꓶ ꓡ ꓠꓬꓲ ꓥꓪ ꓙꓽ ꓕꓯ ꓠꓬ ꓶꓻ ꓡꓲ ꓟꓽ ꓓ꓿ ꓚꓳ ꓡꓳ ꓡꓳ ꓗꓪ ꓡꓳ ꓧꓳꓹ ꓧꓪ ꓡꓳ꓿ ꓬꓲ ꓐꓯ ꓘꓶꓽˍ ꓡꓰ ꓥꓪ ꓦ ꓡꓱˍ ꓥꓳ꓿ ꓙꓲ-ꓢꓴ ꓥꓪ ꓣꓳ ꓛꓲ ꓕꓯ ꓢꓲ ꓗꓪ ꓥꓪ ꓦꓲ ꓞꓹ ꓠꓬ ꓮꓽ ꓫꓵ ꓟꓽ ꓙꓳ꓿ ꓠꓱꓸ ꓐꓯ ꓔꓬ ꓖꓴ ꓮꓽ ꓘꓶꓸ ꓠꓯꓹ ꓡꓳ꓿ ꓐ ꓡ ꓟꓶˍ ꓟ ꓥꓪ ꓑ ꓙꓽ ꓠꓬ ꓬꓲ ꓡꓲ ꓡ ꓟ ꓔꓯ ꓦ ꓡꓱ ꓔꓬ꓿ ꓬꓲ ꓙꓲ ꓫꓬ ꓟ ꓥꓪ ꓖꓪ ꓔ ꓡꓳ꓿ ꓐꓯ ꓟꓴ ꓘꓶꓽˍ ꓕꓯ ꓙꓳ ꓓꓴ ꓟꓽ ꓙꓳ꓿ ꓙꓲ-ꓢꓴ ꓥꓪ ꓣꓳ ꓛꓲ ꓕꓯ ꓢꓲ ꓗꓪ ꓥꓪ ꓦꓲ ꓞꓹ ꓠꓬ ꓮꓽ ꓫꓵ ꓟꓽ ꓙꓳ꓿ ꓠꓱꓸ ꓐꓯ ꓔꓬ ꓖꓴ ꓮꓽ ꓘꓶꓸ ꓠꓯꓹ ꓡꓳ꓿ ꓕꓱ ꓕꓲ ꓑꓹ ꓗꓪ ꓥ ꓟꓲ ꓔꓲ ꓒ ꓑꓲ ꓓ ꓙꓽ ꓬꓳ ꓒꓴ ꓡꓰ ꓐꓯ ꓟꓸ ꓖꓶ ꓩꓴ ꓡ ꓟ ꓢꓲ ꓫꓸ ꓕꓳ ꓗꓪ ꓟ ꓡꓳ ꓒꓱ ꓐꓴ ꓚꓴ ꓔꓯ ꓠ ꓠꓹ ꓓꓴ ꓬꓲ ꓡꓯ꓿ ꓠꓲꓹ ꓠꓴ ꓟ ꓬꓲꓼ ꓤ ꓠꓬꓲ ꓤ ꓐꓴ ꓕꓲ ꓕꓲ ꓫꓵꓽ ꓠ ꓗꓪ ꓠꓬ ꓣꓳ ꓠꓽ ꓢ ꓡꓱꓼ ꓚꓱꓹ ꓓꓯ ꓟꓳꓸ ꓝꓮꓲ ꓕꓲ ꓧꓪꓹ ꓣꓳ ꓢꓳ ꓓꓴ ꓬꓲ ꓡꓯ꓿ ꓠꓽ ꓢ ꓡꓱꓼ ꓠꓽ ꓠꓲ ꓡꓳ ꓒꓱ ꓜꓽ ꓜꓽ ꓕꓲ ꓟ ꓥ ꓐꓷ꓿ ꓖꓳ ꓡꓱ ꓢꓲ ꓠꓲ ꓠꓽ ꓢ ꓡꓱꓼ ꓗꓪ ꓣꓳ ꓙꓲ ꓕꓯ ꓣꓳ ꓙꓲ ꓓ ꓟ ꓬꓲ ꓔꓶꓸ ꓞꓲ ꓔꓶꓸ ꓓꓯ ꓣꓳ ꓛꓳ ꓓꓴ ꓬꓲ ꓡꓯ꓿ ꓕꓲ ꓠꓬ Church of the Annunciation ꓐꓯ ꓟ ꓥ ꓡꓳ꓿ ꓕꓱ ꓟ ꓠꓬ ꓟꓴꓽ ꓗꓪ ꓝꓲ ꓓꓴ ꓚ ꓐꓷ ꓡꓶ ꓡꓰ ꓟ ꓡꓰ ꓔꓯ ꓒꓵꓽ ꓗ ꓬꓰ ꓟ ꓪꓽ ꓘꓴ ꓦꓲ ꓐꓯ ꓟ ꓬꓲ ꓟꓸ ꓟꓲ ꓥ ꓡꓳ꓿ ꓮ ꓟꓶ ꓙꓳˍ ꓟ ꓪꓽ ꓘꓴ ꓦꓲ ꓔꓯ 1969 ꓘꓳꓼ ꓗꓪ ꓫꓬꓹ ꓦꓴ ꓫꓵꓽ ꓥ ꓐꓴ ꓥ꓿ ꓬꓲ-ꓢꓷ-ꓡꓰ-ꓡ ꓞꓳ ꓐꓴ ꓗꓴꓷꓼ ꓗꓪ ꓟꓽ ꓓ ꓬꓳꓸ ꓚꓬꓸ ꓟ ꓪꓽ ꓘꓴ ꓦꓲ ꓕꓲ ꓟ ꓥ ꓐꓰ ꓕꓱ ꓡꓰ ꓢꓳꓼ ꓔ ꓐꓷ꓿ ꓖꓳ ꓡꓱ ꓥ ꓟꓲ ꓕꓱ ꓕꓲ ꓘꓴꓸ ꓗꓪ AD 200 ꓐꓰ 300 ꓘꓳꓼ ꓠꓬꓲꓽ ꓗꓴꓸ ꓚ ꓗꓪ ꓕꓱ ꓕꓲ ꓘꓴꓸ ꓗꓪ ꓠꓬ ꓪꓽ ꓘꓴ ꓦꓲ ꓕꓲ ꓟ ꓫꓬꓹ ꓪꓴ ꓫꓵꓽ ꓐꓴ ꓥ꓿ ꓖꓳ ꓡꓱ ꓢꓲ ꓠꓬꓲ AD 300 ꓘꓳꓼ ꓐꓰ 400 ꓘꓳꓼ ꓠꓬꓲꓽ ꓗꓴꓸ ꓚ ꓗꓪ ꓠꓬ ꓣꓳ-ꓟ ꓪꓸ ꓔꓲ ꓗꓳ-ꓢꓲ-ꓔꓯ-ꓔꓯ ꓬꓲ ꓟꓹ ꓟ ꓥ ꓟ ꓦꓯ-ꓡꓯ-ꓠ ꓠꓬ ꓕꓱ ꓕꓲ ꓘꓴꓸ ꓗꓪ ꓠꓬꓲꓽ ꓧꓪꓹ ꓕꓲ ꓧꓪꓹ ꓪꓽ ꓘꓴ ꓦꓲ ꓕꓲ ꓟ ꓫꓬꓹ ꓪꓴ ꓫꓵꓽ ꓐꓴ ꓥ꓿ ꓖꓳ ꓡꓱ ꓥ ꓟꓲ ꓖꓳ ꓟ ꓪꓽ ꓘꓴ ꓦꓲ ꓠꓬ AD 614 ꓘꓳꓼ ꓔꓯ ꓐꓬ ꓡꓰ ꓐꓷ꓿ ꓑ-ꓫꓬ ꓞꓳ ꓤ ꓐꓴ ꓡꓰ ꓛꓰꓹ ꓟꓶ ꓗꓷ ꓪꓴ ꓫꓬꓼ ꓐꓴ ꓥ꓿ ꓖꓳ ꓟ ꓗꓷ ꓠꓬꓲ ꓠꓬ ꓘꓴ-ꓢꓲ-ꓓ-ꓢꓲ ꓐꓯˍ ꓟ ꓲ-ꓢ-ꓡ-ꓟ ꓙꓲ ꓠꓲꓹ ꓙꓲ ꓔꓬ ꓢꓴ ꓟꓴ-ꓢꓲ-ꓡꓲ ꓐꓴˍ ꓐꓰ ꓙꓲ-ꓢꓴ ꓢꓲ ꓤ ꓐꓴ ꓢꓲ ꓡꓯꓼ ꓧꓪ ꓕꓯ ꓙꓲ-ꓢꓴ ꓢꓲ ꓤ ꓟꓯꓼ ꓤ ꓐꓴ ꓠꓬ ꓕꓱ ꓕꓲ ꓘꓴꓸ ꓗꓪ ꓪꓽ ꓘꓴ ꓦꓲ ꓓꓽ ꓕꓲ ꓟ ꓫꓬꓹ ꓪꓴ ꓫꓵꓽ ꓐꓴ ꓥ꓿ 1730 ꓘꓳꓼ ꓗꓪ ꓠꓬ ꓩ-ꓣ-ꓢꓲ-ꓢꓲ-ꓗꓷ ꓔꓲ ꓒ ꓐꓴ ꓔꓲ ꓟ ꓐꓴ ꓠꓬ ꓕꓱ ꓕꓲ ꓘꓴꓸ ꓗꓪ ꓪꓽ ꓘꓴ ꓦꓲ ꓫꓬꓹ ꓠꓹ ꓟ ꓙꓵꓽ ꓪ ꓪ ꓢꓲ ꓠꓬꓲ 1950 ꓘꓳꓼ ꓗꓪ ꓠꓬꓲꓸ ꓠꓬꓲ ꓣꓳ ꓟꓳꓻˍ ꓟ ꓪꓽ ꓘꓴ ꓦꓲ ꓔꓯ ꓬꓲ ꓪꓴꓸ ꓫꓬꓼ ꓔꓴ ꓟ ꓥ ꓐꓷ꓿ 1968 ꓘꓳꓼ ꓕꓯ ꓫꓬꓹ ꓓꓳ ꓫꓵꓽ ꓥ ꓐꓷ ꓥ꓿ ꓠꓬꓲꓽ ꓔꓶꓸ ꓕꓲ ꓔꓶꓸ ꓣꓳ ꓙꓲ ꓔ ꓟ ꓠꓬ Mary of Nazareth International Center ꓐꓯˍ ꓟ ꓗꓪ ꓙꓲ ꓠꓬꓲ ꓔ ꓐꓷ꓿ ꓕꓱ ꓕꓲ ꓘꓴꓸ ꓠꓬ Church of the Annunciation ꓐꓯˍ ꓟ ꓟꓴꓽ ꓗꓪ ꓝꓲ ꓓꓴ ꓚ ꓑꓶ ꓡꓶ ꓟ-ꓡꓲ ꓔꓯ ꓒꓵꓽ ꓗ ꓬꓰˍ ꓟ ꓪꓽ ꓘꓴ ꓦꓲ ꓐꓯˍ ꓟ ꓗꓸ ꓕꓯ ꓗꓪ ꓙꓳˍ ꓟ ꓪꓽ ꓘꓴ ꓦꓲ ꓥ ꓐꓷ꓿ ꓖꓳ ꓕꓲ ꓘꓴꓸ ꓠꓬ ꓛꓬ-ꓟꓲ ꓠꓯꓼ ꓐꓯˍ ꓟ ꓗ-ꓔꓳ-ꓡꓲ ꓢꓲ ꓤ ꓐꓴ ꓪꓽ ꓘꓴ ꓦꓲ ꓥ ꓐꓷ ꓢꓲ ꓠꓬꓲ ꓖꓳ ꓕꓲ ꓘꓴꓸ ꓗꓪ ꓠꓬ ꓠꓬꓲꓸ ꓠꓬꓲ ꓣꓳ ꓜꓱꓽ ꓔꓬ ꓟ ꓢꓲꓽ ꓫꓬ ꓕꓶꓽˍ ꓐꓰ ꓲ-ꓢ-ꓡ-ꓟ ꓙꓲ ꓠꓲꓹ ꓐꓴ ꓜꓱꓽ ꓔꓬ ꓟ ꓘꓳ-ꓣ ꓢꓲꓽ ꓫꓬ ꓕꓶꓽ ꓠꓬꓲꓽ ꓑꓶ ꓠꓯꓸꓼ ꓗꓪ ꓐꓳ ꓔ ꓟ ꓟ-ꓡꓲ ꓚꓱꓽ ꓔꓯ ꓟꓳꓸ ꓢꓷꓸ ꓡꓰ ꓠ ꓟꓸ ꓔꓶꓸ ꓥ ꓐꓷ꓿ ꓢ ꓔꓶꓸ ꓕꓲ ꓔꓶꓸ ꓠꓬ ꓢꓲꓽ ꓫꓬ ꓟ ꓬꓳ-ꓢꓷ ꓪꓽ ꓘꓴ ꓦꓲ ꓐꓯˍ ꓟ ꓥ ꓐꓷ꓿ ꓖꓳ ꓟ ꓠꓬ Church of the Annunciation ꓐꓯˍ ꓟ ꓟꓴꓽ ꓗꓪ ꓝꓲ ꓓꓴ ꓚ ꓑꓶ ꓡꓶ ꓡꓰ ꓟ-ꓡꓲ ꓔꓯ ꓒꓵꓽ ꓗ ꓬꓰˍ ꓟ ꓪꓽ ꓘꓴ ꓦꓲ ꓐꓯˍ ꓟ ꓐꓱ ꓘꓴꓽ ꓠꓯꓸꓼ ꓗꓪ ꓙꓳˍ ꓟ ꓪꓽ ꓘꓴ ꓦꓲ ꓓꓽ ꓕꓲ ꓟ ꓥ ꓐꓷ ꓥ꓿ 1914 ꓘꓳꓼ ꓕꓯ ꓫꓬꓹ ꓓꓳ ꓟ ꓪꓽ ꓘꓴ ꓦꓲ ꓥ ꓐꓷ꓿ ꓡꓲ ꓔꓶꓸ ꓕꓲ ꓔꓶꓸ ꓠꓬ Salesian Monastery and Church of Jesus the Adolescent ꓐꓯˍ ꓟ ꓥ ꓐꓷ꓿ ꓚꓲ ꓛꓬ ꓕꓲ ꓞꓲꓼ ꓡꓱꓸꓼ ꓔꓯ ꓡꓯꓼ ꓙꓱ ꓔ ꓟ ꓢꓲ ꓡꓯꓹ ꓫꓵ ꓔꓲ ꓒ ꓐꓴ ꓔꓬ ꓔꓶ ꓥ ꓢꓲ ꓠꓬꓲ ꓕꓱ ꓕꓲ ꓘꓳꓸ ꓬꓲ ꓘꓴꓽ ꓗꓪ ꓪꓽ ꓘꓴ ꓦꓲ ꓦꓬꓼ ꓟꓲ ꓙꓳ ꓢꓲ ꓠꓬꓲ ꓪꓽ ꓘꓴ ꓦꓲ ꓔꓯ ꓠꓬ ꓮꓸ ꓐꓲ ꓤ ꓢꓲ ꓒꓽ ꓬꓰ-ꓢꓴ ꓪꓽ ꓘꓴ ꓦꓲ ꓐꓰ ꓟꓲ ꓖꓶ ꓔ ꓟ ꓥ ꓐꓷ꓿ ꓕꓱ ꓟ ꓪꓽ ꓘꓴ ꓦꓲ ꓔꓯ ꓠꓬ 1978 ꓘꓳꓼ ꓕꓯ ꓫꓬꓹ ꓫꓵꓽ ꓥ ꓐꓷ ꓥ꓿ ꓕꓱ ꓕꓲ ꓘꓳꓸ ꓕꓲ ꓛꓱꓽ ꓔꓯ ꓢꓲ ꓠꓬ ꓕꓲ ꓞꓲꓼ ꓡꓱꓸꓼ ꓔꓯ ꓡꓯꓼ ꓙꓱ ꓢꓲ ꓪꓽ ꓘꓴˍ ꓟ ꓢꓲ ꓡꓯꓹ ꓫꓵ ꓔꓲ ꓒ ꓐꓴ ꓔꓬ ꓔꓶ ꓥ ꓢꓲ ꓕꓲ ꓛꓱꓽ ꓗꓪ ꓠꓬ ꓤ ꓠꓱ ꓐꓴ ꓢꓷꓸ ꓠꓲꓹ ꓕꓳ ꓶ ꓙꓳꓽ ꓦꓲ ꓥ ꓐꓷ ꓥ꓿ ꓖꓳ ꓟ ꓔꓯ ꓢꓲ ꓡꓯꓹ ꓫꓵ ꓔꓲ ꓒ ꓐꓴ ꓡꓰ ꓒꓴ ꓦ ꓟ ꓙꓳꓽ ꓦꓲ ꓥ ꓐꓷ꓿ ꓥꓪꓽ ꓟ ꓕꓲ ꓟ ꓠꓬ ꓢꓯ-ꓠ-ꓗꓳ ꓛꓬ ꓐꓯ ꓟ ꓥ ꓡꓳ꓿ ꓢꓯ-ꓠ-ꓗꓳ ꓐꓯ ꓟ ꓠꓬ ꓬꓲ-ꓢꓷ-ꓡꓰ ꓡ ꓞꓳ ꓐꓴ ꓜꓲꓼ ꓦꓲ ꓥ ꓡꓳ꓿ ꓖꓳ ꓟ ꓪꓴꓸ ꓠꓬꓲ ꓠꓲ ꓬꓲ-ꓢꓷ-ꓡꓰ ꓡ ꓞꓳ ꓐꓴ ꓜꓲꓼ ꓦꓲ ꓪꓽ ꓘꓴ ꓦꓲ ꓐꓯ ꓟ ꓬꓲ ꓟꓸ ꓟꓲꓽ ꓥ ꓡꓳ꓿ ꓕꓱ ꓕꓲ ꓘꓳꓸ ꓗꓪ ꓗꓸ ꓕꓯ ꓠꓬ ꓬꓲ-ꓢꓷ-ꓡꓰ ꓡ ꓞꓳ ꓐꓴ ꓜꓲꓼ ꓦꓲ ꓥ ꓐꓴ ꓢꓲ ꓠꓬꓲ ꓠꓽ ꓢ ꓡꓱ ꓗꓪ ꓟ ꓙꓲ ꓔꓲ ꓠꓯꓸꓼ ꓗꓪ ꓙꓰˍ ꓟ ꓚ ꓚꓱꓹ ꓬꓲ ꓘꓶꓽ ꓗꓪ ꓙꓳ ꓫꓵꓽ ꓪꓽ ꓘꓴ ꓦꓲ ꓥ ꓐꓷ ꓥ꓿ ꓕꓱ ꓟ ꓪꓽ ꓘꓴ ꓦꓲ ꓔꓯ ꓖꓶ ꓗꓪ ꓕꓳ ꓡꓰ ꓐꓴ ꓡꓰ ꓫꓬꓹ ꓔ ꓟ ꓪꓽ ꓘꓴ ꓦꓲ ꓥ ꓐꓴ ꓢꓲ ꓠꓬꓲ 1887 ꓘꓳꓼ ꓕꓯ ꓫꓬꓹ ꓦ ꓟ ꓪꓽ ꓘꓴ ꓦꓲ ꓥ ꓐꓷ꓿ ꓛꓳꓼ ꓔꓶꓸ ꓕꓲ ꓔꓶꓸ ꓠꓬ ꓢꓲꓽ ꓫꓬ ꓟ ꓚ ꓑꓳ ꓡꓶ ꓪꓽ ꓘꓴ ꓦꓲ ꓐꓰ ꓟ-ꓡꓲ ꓬꓲꓻ ꓙꓬ ꓘꓴ ꓐꓯˍ ꓟ ꓥ ꓐꓷ꓿ ꓢꓲꓽ ꓫꓬ ꓟ ꓚ ꓑꓳ ꓡꓶ ꓪꓽ ꓘꓴ ꓦꓲ ꓕꓱ ꓟ ꓠꓬ ꓖꓶ ꓮꓳ-ꓓꓳ-ꓓꓳ ꓘꓳ ꓞꓳ ꓐꓴ ꓪꓽ ꓘꓴ ꓦꓲ ꓥ ꓐꓴ ꓢꓲ ꓠꓬꓲ ꓕꓱ ꓕꓲ ꓘꓳꓸ ꓗꓪ ꓠꓬ ꓟ-ꓡꓲ ꓠꓯꓸꓼ ꓗꓪ ꓟꓴꓽ ꓗꓪ ꓢꓲ ꓓꓴ ꓚ ꓑꓳ ꓡꓶ ꓬꓯꓼ ꓡ ꓢꓲ ꓠꓬꓲ ꓒꓵꓽ ꓗ ꓬꓰˍ ꓟ ꓔꓶꓸ ꓥ ꓡꓳ ꓐꓰ ꓓꓵꓽ ꓙꓽ ꓢꓲ ꓕꓱ ꓡꓰ ꓪꓽ ꓘꓴ ꓦꓲ ꓫꓬꓹ ꓔ ꓟ ꓥ ꓐꓷ ꓥ꓿ ꓫꓵꓽ ꓔꓶꓸ ꓕꓲ ꓔꓶꓸ ꓠꓬ ꓮꓸ-ꓫꓬꓸ ꓐꓯꓼ ꓦꓳ-ꓢꓲ ꓐꓯˍ ꓟ ꓥ ꓐꓷ ꓥ꓿ ꓗꓸ ꓕꓯ ꓣꓳ-ꓟ ꓕꓲ ꓞꓲꓼ ꓗꓪ ꓮꓸ ꓙꓰ ꓞꓲꓼ ꓦꓲ ꓫꓬꓹ ꓦ ꓟ ꓥ ꓐꓷ ꓢꓲ ꓠꓬꓲ ꓟ-ꓡꓲ ꓬꓲꓻ ꓙꓬ ꓘꓴ ꓑ ꓕꓲ ꓗꓪ ꓙꓳˍ ꓟ ꓥ ꓐꓷ꓿ ꓕꓱ ꓕꓲ ꓗꓳꓸ ꓗꓪ ꓠꓬ ꓪꓽ ꓘꓴˍ ꓐꓰ ꓡ ꓢꓴ ꓚꓲꓸ ꓟꓶ ꓓꓶ ꓶꓻ ꓤ ꓪꓴꓻ ꓔꓶꓸ ꓥ ꓐꓷ ꓥ꓿ ꓦꓰꓼ ꓔꓶꓸ ꓕꓲ ꓔꓶꓸ ꓠꓬ ꓟꓯ-ꓢ ꓘꓵꓽ-ꓢꓲ-ꓔꓲ ꓛꓬ ꓛꓲ ꓐꓯˍ ꓟ ꓥ ꓡꓳ꓿ ꓟꓯ-ꓢ ꓘꓵꓽ-ꓢꓲ-ꓔꓲ ꓛꓬ ꓛꓲ ꓐꓯˍ ꓟ ꓬꓲ ꓟꓸ ꓟꓲꓽ ꓠꓬ ꓢꓲ ꓒꓽ ꓬꓰ-ꓢꓴ ꓞꓽ ꓡ ꓪꓽ ꓘꓴ ꓦꓲ ꓐꓯˍ ꓟ ꓬꓲ ꓟꓸ ꓟꓲꓽ ꓥ ꓐꓷ ꓥ꓿ 1861 ꓘꓳꓼ ꓕꓯ ꓕꓱ ꓕꓲ ꓘꓳꓸ ꓗꓪ ꓕꓱ ꓡꓰ ꓪꓽ ꓘꓴ ꓦꓲ ꓫꓬꓹ ꓫꓵꓽ ꓐꓷ ꓥ꓿ 1861 ꓘꓳꓼ ꓕꓯ ꓩ-ꓣ-ꓢꓲ-ꓗꓷ ꓔꓲ ꓒ ꓐꓴ ꓡꓰ ꓪꓽ ꓘꓴ ꓦꓲ ꓫꓬꓹ ꓫꓵꓽ ꓥ ꓐꓷ ꓥ꓿ ꓗꓴ ꓔꓶꓸ ꓕꓲ ꓔꓶꓸ ꓠꓬ ꓘ-ꓠ ꓘꓹ ꓘ-ꓠ ꓐꓯˍ ꓟ ꓥ ꓐꓷ꓿ ꓘ-ꓩ-ꓘ-ꓠ ꓠꓬ ꓘ-ꓠ ꓐꓯˍ ꓟ ꓕꓲ ꓔꓶꓽ ꓔꓶꓸ ꓠꓬ ꓢꓲ ꓒꓽ ꓬꓰ-ꓢꓴ ꓬꓲꓻ ꓙꓬ ꓗꓪ ꓐꓰ ꓛꓱꓼ ꓡꓱꓼ ꓙꓲ ꓕꓱꓼ ꓝꓲˍ ꓟ ꓬꓲ ꓪꓴꓸ ꓢꓲ ꓒꓽ ꓬꓰ-ꓢꓴ ꓮ ꓡꓲ ꓓꓴ ꓓꓽ ꓟ ꓟꓸ ꓖꓶ ꓔꓶꓸ ꓥ ꓐꓷ ꓥ꓿ ꓖꓳ ꓕꓲ ꓘꓴꓸ ꓗꓪ ꓠꓬ ꓩ-ꓣ-ꓢꓲ-ꓢꓗꓷ ꓔꓲ ꓒ ꓔꓲ ꓟ ꓐꓴ ꓪꓽ ꓘꓴ ꓦꓲ ꓙꓳ ꓐꓴ ꓢꓲ ꓠꓬꓲ 1883 ꓘꓳꓼ ꓕꓯ ꓫꓬꓹ ꓦ ꓟ ꓥ ꓐꓷ꓿ ꓕꓱ ꓕꓲ ꓘꓴꓸ ꓗꓪ ꓠ-ꓕ-ꓠ-ꓯ ꓪꓽ ꓘꓴ ꓦꓲ ꓤ ꓤ ꓐꓯˍ ꓟ ꓥ ꓟꓲ ꓙꓳˍ ꓐꓷ꓿ ꓖꓳ ꓕꓲ ꓘꓴꓸ ꓗꓪ ꓟꓳ-ꓢꓲ ꓐꓯˍ ꓟ ꓲ-ꓢ-ꓡꓯ ꓙꓲ ꓠꓲꓹ ꓪꓽ ꓘꓴ ꓦꓲ ꓥ ꓟꓲ ꓙꓳ ꓢꓲ ꓠꓬꓲ ꓖꓳ ꓟ ꓑ ꓕꓲ ꓗꓪ 1556 ꓘꓳꓼ ꓖꓶ ꓮꓳ-ꓓꓳ-ꓓꓳ-ꓢꓲ ꓘꓴ ꓞꓳ ꓪꓽ ꓘꓴ ꓦꓲ ꓥ ꓟꓲ ꓫꓬꓹ ꓦ ꓐꓷ꓿ ꓬꓲ ꓟꓶꓽ ꓕꓲ ꓟ ꓠꓬ ꓜꓲ-ꓑꓳ-ꓣꓲ ꓐꓯˍ ꓟ ꓥ ꓐꓷ꓿ ꓜꓲ-ꓑꓳ-ꓣꓲ ꓐꓯˍ ꓟ ꓠꓬ ꓗꓸ ꓕꓯ ꓕꓲ ꓘꓴꓸ ꓗꓪ ꓣꓳ-ꓟ ꓪꓸ ꓔꓲ ꓞꓲꓼ ꓗꓪ ꓡꓳ ꓒꓱ ꓬꓲ ꓐꓲꓽ ꓔꓯ ꓮ-ꓟꓷ-ꓣꓲ-ꓗꓷ ꓢꓲ ꓠꓲꓹ ꓙꓳ ꓒ ꓐꓴ ꓡꓰ ꓧꓪ ꓟꓶ ꓟ ꓬꓲ ꓔꓶꓸ ꓥ ꓐꓷ꓿ ꓕꓱ ꓕꓲ ꓘꓴꓸ ꓗꓪ ꓠꓬ ꓗꓸ ꓕꓯ ꓬꓲ-ꓢ-ꓡꓯ ꓙꓲ ꓠꓲꓹ ꓔꓯ ꓙꓰ ꓔꓬ ꓢꓴ ꓟꓴ-ꓢꓲ-ꓡꓲ ꓐꓴˍ ꓐꓰ ꓙꓲ-ꓢꓴ ꓢꓲ ꓤ ꓐꓴ ꓢꓲ ꓡꓯꓽ ꓘꓳ ꓕꓯ ꓘꓴ-ꓢꓲ-ꓓ ꓐꓯˍ ꓟ ꓙꓲ-ꓢꓴ ꓢꓲ ꓤ ꓟꓯꓼ ꓒ ꓐꓴ ꓔꓬ ꓦꓲ ꓟ ꓪꓽ ꓘꓴ ꓦꓲ ꓥ ꓐꓷ꓿ ꓖꓳ ꓕꓲ ꓘꓴꓸ ꓗꓪ ꓟꓸ-ꓡꓲ ꓬꓲ ꓟꓸ ꓟ ꓥ ꓟ ꓮꓽ ꓠꓹ ꓐꓯˍ ꓟ ꓢꓲꓽ ꓫꓬ ꓟ ꓮꓽ ꓠꓹ ꓪꓽ ꓘꓴ ꓦꓲ ꓐꓯ ꓢꓲ ꓕꓲ ꓘꓴꓸ ꓗꓪ ꓕꓲ ꓡꓰ ꓫꓬꓹ ꓦ ꓐꓷ꓿ ꓖꓳ ꓕꓲ ꓘꓴꓸ ꓗꓪ 1887 ꓘꓳꓼ ꓫꓵꓽ ꓦ ꓟ ꓠꓬꓲꓽ ꓠꓬꓲ ꓕꓯ ꓙꓲ-ꓢꓴ ꓢꓲ ꓤ ꓟꓯꓼ ꓤ ꓐꓴ ꓕꓲ ꓕꓲ ꓘꓴꓸ ꓗꓪ ꓜꓲꓽ ꓓꓴ ꓓꓽ ꓟ ꓕꓲ ꓟ ꓣꓳ ꓫꓬꓼ ꓐꓷ ꓥ꓿ ꓠꓽ ꓢ ꓡꓱ ꓚꓱꓹ ꓔꓯ ꓕꓱ ꓕꓲ ꓘꓴꓸ ꓗꓪ ꓠꓽ ꓢꓲ ꓓꓴ ꓥꓳ ꓡꓯꓼ ꓐꓰ ꓫꓬꓹ ꓖꓶ ꓓꓴ ꓬꓰ ꓡꓯ꓿ꓙꓽ ꓫꓸ ꓓꓴ ꓮ ꓡꓲ ꓓꓲ ꓙꓳˍ ꓥ ꓟꓲ ꓪꓴ-ꓢ ꓠꓬꓲ ꓙꓽ ꓕꓯ ꓠꓬ ꓟꓽ ꓧꓪꓸ ꓓꓴ ꓮ ꓡꓲ ꓫꓵꓽ ꓔꓳꓹ ꓜꓳꓽˍ ꓟꓲ ꓪꓴ-ꓢ ꓔ ꓙꓽ ꓕꓯ ꓠꓬ ꓙꓲ ꓙꓬ ꓘꓶꓽ ꓗꓪ ꓙꓳˍ ꓟ ꓢꓴ ꓜꓲ ꓤ ꓡꓲ ꓐꓲ ꓢ ꓘꓪ ꓕꓯ ꓣꓳ ꓔꓬ ꓟ ꓦ ꓐ ꓛꓲ ꓡꓯ ꓡꓲ ꓪꓴ-ꓢ ꓣꓱꓽ ꓛꓰ ꓧꓶꓸ ꓙ ꓛꓲ ꓟꓳ ꓢꓯꓼ ꓙꓳ ꓙꓳ ꓠꓴ ꓐꓳ ꓓꓵ ꓠꓴ ꓶꓸ ꓠꓬ ꓢꓲ ꓡꓲ ꓓꓴ ꓥꓳ꓿ ꓮ ꓡꓲ ꓐꓲ ꓙꓪ ꓥ ꓟꓲ ꓪꓴ-ꓢ ꓠꓬꓲ ꓙ ꓕꓯ ꓠꓬ ꓟꓽ ꓧꓪ ꓓꓴ ꓮ ꓡꓲ ꓫꓵ ꓔꓳ ꓣꓪ ꓟꓲ ꓪꓴ-ꓢ ꓔ ꓙ ꓕꓯ ꓠꓬ ꓙꓲ ꓙꓬ ꓘꓶꓽ ꓗꓪ ꓙꓪ ꓟ ꓢꓲ ꓜꓲ ꓤ ꓡꓲ ꓐꓲ ꓢ ꓘꓪ ꓕꓯ ꓣꓳ ꓔꓬ ꓟ ꓦ ꓐ ꓛꓲ ꓡꓯ ꓡꓲ ꓪꓴ-ꓢ ꓣꓱꓽ ꓛꓰ ꓧꓶ ꓙ ꓙꓲ ꓟꓳ ꓢꓯꓼ ꓙꓳ ꓙꓳ ꓠꓴ ꓐꓳ ꓓꓴ ꓠꓴ ꓶ ꓠꓬ ꓢꓲ ꓡꓲ ꓓꓴ ꓥꓳ꓿ ꓙꓲ ꓙꓬ ꓘꓶꓽ ꓗꓪ ꓙꓪ ꓟ ꓢꓲ ꓜꓲ ꓤ ꓡꓲ ꓐꓲ ꓢ ꓘꓪ ꓕꓯ ꓣꓳ ꓔꓬ ꓟ ꓦ ꓐ ꓛꓲ ꓡꓯ ꓡꓲ ꓪꓴ-ꓢ ꓣꓱꓽ ꓛꓰ ꓧꓶ ꓙ ꓙꓲ ꓟꓳ ꓢꓯꓼ ꓙꓳ ꓙꓳ ꓠꓴ ꓐꓳ ꓓꓴ ꓠꓴ ꓶ ꓠꓬ ꓢꓲ ꓡꓲ ꓓꓴ ꓥꓳ꓿ ꓢꓲ ꓡꓲ ꓓꓴ ꓥꓳ꓿ ꓢꓲ ꓡꓲ ꓓꓴ ꓥꓳ꓿ ꓝꓮꓲ ꓚ ꓢꓲ ꓥ ꓟꓲ ꓧꓪ ꓗꓳꓸ ꓓꓵ ꓐꓱ ꓶ ꓝꓲ ꓖꓴ ꓙꓳˍ ꓟ ꓚ ꓫꓴ ꓚ ꓙꓲ ꓐꓴ ꓚꓴ ꓧꓪ ꓗꓳꓸ ꓓꓵ ꓔꓬ ꓢ ꓓꓴ ꓚꓴ ꓔꓯ ꓢꓲ ꓢꓲ ꓡꓬ ꓗꓴ ꓢꓲ ꓟꓲ ꓡꓲ ꓑꓯ ꓟ ꓖꓴ ꓩꓴ ꓡ ꓥꓳ꓿ ꓕꓱ ꓕꓲ ꓠꓽ ꓧꓪ ꓗꓳꓸ ꓓꓵ ꓐꓱ ꓶ ꓝꓲ ꓖꓴ ꓙꓳˍ ꓟ ꓚ ꓫꓴ ꓚ ꓙꓲ ꓚꓴ ꓔꓯ ꓑꓯ ꓟ ꓖꓽ ꓟ ꓙꓴ ꓗꓪ ꓐꓰ ꓠꓬꓲ ꓠꓬꓲ ꓗꓪ ꓠꓬ ꓪ-ꓔ-ꓟꓯ-ꓡꓳ ꓐꓰ ꓘꓴˍ ꓟ ꓮ ꓒꓵꓽ ꓫꓵꓽ ꓫꓵꓽ ꓢꓶ ꓝꓲ ꓖꓴ ꓙꓳˍ ꓟ ꓚꓴ ꓔꓯ ꓑꓯ ꓟ ꓖꓴ ꓩꓴ ꓡ ꓥꓳ꓿ ꓮ ꓒꓵꓽ ꓫꓵꓽ ꓫꓵꓽ ꓢꓶ ꓠꓬ ꓞꓹ ꓝꓲꓸ ꓙꓽ ꓓꓴ ꓕꓲ ꓙꓰ ꓥ ꓢꓲ ꓠꓬꓲ ꓬꓲ ꓫꓵꓽ ꓫꓵꓽ ꓐꓰ ꓬꓲ ꓧꓪ ꓧꓪ ꓐꓯ ꓢꓲ ꓠꓬꓲ ꓠꓬꓲ ꓙꓰ ꓙꓳˍ ꓟ ꓥꓳ꓿ ꓮ ꓒꓵꓽ ꓫꓵꓽ ꓫꓵꓽ ꓢꓶ ꓠꓬ ꓖꓴ ꓟꓶ ꓮ-ꓩꓵ-ꓣꓲ-ꓗ ꓗꓪ ꓚꓳ ꓬꓲ ꓪꓴꓸ ꓓꓳ ꓡ ꓟ ꓬꓲ ꓜꓲ ꓥ ꓡꓳ ꓐꓰ ꓢꓲ ꓪ ꓟ ꓥ ꓡꓳ꓿ ꓗꓳꓸ ꓡ ꓟ 1910 ꓕꓯ ꓲ-ꓙꓲ ꓗꓴꓷꓼ ꓠꓯꓹ ꓬꓲꓻ ꓙ ꓡꓳ ꓗꓸ ꓕꓲ ꓚꓱꓹ ꓐꓰ ꓧꓶꓽ ꓗꓴꓷꓼ ꓐꓴ ꓗꓪ ꓔꓶ ꓪꓴꓸ ꓔꓴ ꓗꓳ ꓐꓰˍ ꓟꓲ ꓢꓲ ꓪ ꓡꓳ꓿ ꓮ ꓟꓶ ꓕꓯ ꓠꓬ ꓮ ꓒꓵꓽ ꓫꓵꓽ ꓫꓵꓽ ꓢꓶ ꓔꓯ ꓕꓲ ꓟꓲ ꓠꓯ ꓡꓱꓸ ꓗꓪ ꓔꓶ ꓔꓬ ꓟ ꓥ ꓢꓲ ꓢꓲ ꓢꓶ ꓕꓱ ꓟ ꓠꓬ ꓬꓲꓻ ꓬꓲꓼ ꓮꓽ ꓟꓬꓹ ꓓꓵꓽˍ ꓟ ꓥ ꓢꓲ ꓠꓬꓲ ꓮꓽ ꓘꓶꓸ ꓛꓵꓽˍ ꓟ ꓬꓲ ꓢꓶ ꓕꓲ ꓙꓰ ꓥꓳ꓿ ꓬꓲ ꓢꓶ ꓔꓯ ꓜꓽ ꓐ ꓡ ꓟ ꓡꓰ ꓟꓽ ꓞꓲ ꓒꓬꓱ ꓬꓰ ꓬꓲ ꓬꓲ ꓫꓬ ꓢꓲ ꓓꓳ ꓐ ꓡ ꓟ ꓟꓲ ꓥ ꓡꓳ꓿ ꓮ ꓒꓵꓽ ꓫꓵꓽ ꓫꓵꓽ ꓢꓶ ꓠꓬ ꓮꓽ ꓘꓶꓸ ꓟꓲ ꓠꓽ ꓮꓽ ꓘꓶꓸ ꓐꓲ-ꓔ ꓗꓯ-ꓣꓳ-ꓔꓲ ꓐꓰ ꓡꓯꓼ ꓗꓳ ꓑꓲ ꓢꓯꓼ ꓮꓽ ꓟꓬꓹ ꓓꓵꓽˍ ꓟ ꓥ ꓡꓳ꓿ ꓮ ꓒꓵꓽ ꓫꓵꓽ ꓫꓵꓽ ꓗꓪ ꓠꓬ ꓧꓪ ꓗꓴꓸ ꓓꓴ ꓐꓱ ꓶ ꓣꓱꓽ ꓬꓰ ꓟ ꓬꓲ ꓢꓰꓼ ꓐꓯ-ꓔ-ꓟꓲ꓾ ꓟꓲ-ꓠꓷ-ꓣꓷ ꓢꓰꓼ ꓐꓰ ꓮꓽ-ꓖꓯ-ꓠꓲ ꓗꓳ-ꓑꓮꓲ ꓢꓰꓼ ꓔꓯꓹ ꓟ ꓥ ꓡꓳ꓿ ꓕꓱ ꓟ ꓡꓰ ꓟꓽ ꓞꓲ ꓮ ꓒꓵꓽ ꓫꓵꓽ ꓫꓵꓽ ꓗꓪ ꓐꓯ-ꓔ-ꓟꓲ ꓢꓲ꓾ ꓗꓯꓼ-ꓢꓲ-ꓬꓴ꓾ ꓟꓯꓼ-ꓠꓲ-ꓢꓲ-ꓬꓴ꓾ ꓩꓮꓲ-ꓐ꓾ ꓑꓳ-ꓣꓳ-ꓔꓲ ꓐꓰ ꓑꓳ-ꓔꓯ-ꓢꓲ-ꓬꓴ ꓢꓰꓼ ꓔꓯꓹ ꓟ ꓥ ꓡꓳ꓿ ꓝꓮꓲ ꓐꓯ-ꓔ-ꓟꓲ ꓮ꓾ ꓐꓯ-ꓔ-ꓟꓲ B6꓾ ꓠꓲ-ꓗ-ꓢꓲ꓾ ꓔꓲ-ꓬ-ꓟꓲ ꓐꓰ ꓘꓯ-ꓣꓳ-ꓔꓲ-ꓠꓴ ꓢꓰꓼ ꓐꓴ ꓥ ꓟꓲ ꓮꓽ ꓟꓬꓹ ꓔꓯꓹ ꓟ ꓥ ꓡꓳ꓿ ꓮ ꓒꓵꓽ ꓫꓵꓽ ꓫꓵꓽ ꓠꓬ ꓜꓽ ꓗꓽ ꓠꓯꓹ ꓓꓴ ꓐꓱ ꓶˍ ꓡꓰ ꓣꓱꓽ ꓬꓰ ꓟ ꓟꓽ ꓥ ꓥ꓿ ꓧꓪ ꓗꓴꓸ ꓓꓴ ꓐꓱ ꓶ ꓮ ꓡꓲ ꓐꓰ ꓣꓱꓽ ꓬꓰ ꓗꓴ ꓙꓳˍ ꓡ꓾ ꓮ ꓡꓲ ꓫꓵꓽ ꓝꓲ ꓗꓴ ꓙꓳˍ ꓡ ꓐꓯ ꓟ ꓔꓯ ꓝꓸ ꓢꓲ ꓐꓯ ꓟ ꓖꓶ ꓩꓴ ꓡ ꓥꓳ꓿ ꓪꓴꓽ ꓓꓰ ꓠ ꓔꓯ ꓓꓻ ꓡꓰ ꓝꓲˍ ꓡꓳ꓿ ꓮ ꓒꓵꓽ ꓫꓵꓽ ꓫꓵꓽ ꓗꓪ ꓑꓳ-ꓔꓯ-ꓢꓲ-ꓬꓴ ꓢꓰꓼ ꓮꓽ ꓟꓬꓹ ꓔꓯꓹ ꓟ ꓪꓴꓸ ꓠꓬꓲ ꓪꓴꓽ ꓓꓰ ꓘꓴꓽ ꓗꓪ ꓟ ꓬꓲ ꓔꓳꓼ ꓐꓴ ꓔꓯ ꓣꓴ ꓦ ꓟ ꓗꓪ ꓬꓲꓻ ꓙ ꓔꓳ ꓙ ꓖꓶˍ ꓡꓳ꓿ ꓫꓵꓽ ꓘꓶꓽ ꓗꓪ ꓬꓴ-ꓣꓲ-ꓮꓸ-ꓢꓲ ꓢꓯꓼ ꓔꓯꓹ ꓟ ꓔꓯ ꓠꓲꓸ ꓡꓰ ꓝꓲ ꓐ ꓡ ꓟ ꓑꓶꓸ ꓓꓴ ꓪꓴꓽ ꓓꓰ ꓐꓬ ꓡꓰˍ ꓟ ꓚꓴ ꓔꓯ ꓠꓲꓸ ꓡꓰ ꓝꓲ ꓐ ꓡ ꓡꓳ꓿ ꓮ ꓒꓵꓽ ꓫꓵꓽ ꓫꓵꓽ ꓠꓬ ꓕꓲ ꓑꓹ ꓕꓲ ꓑꓹ ꓤꓲ ꓫꓵꓽ ꓫꓵꓽ ꓝꓲˍ ꓟ ꓕꓲ ꓚ ꓚ ꓤꓲ ꓫꓵꓽ ꓡꓰ ꓝꓲˍ ꓟ ꓑꓶꓸ ꓓꓴ ꓪꓴꓽ ꓓꓰ ꓘꓴꓽ ꓗꓪ ꓟ ꓬꓲ ꓔꓳꓼ ꓐꓴ ꓔꓯ ꓤꓲꓽ ꓗꓪ ꓐꓰ ꓕꓲ ꓚ ꓠꓴ ꓫꓵꓸ ꓟꓸ ꓗꓪ ꓔꓳ ꓙꓰ ꓝꓲˍ ꓡꓳ꓿ ꓢꓷꓸ ꓢꓶꓽ ꓕꓱ ꓟ ꓗꓪ ꓮꓸ-ꓔꓲ-ꓮꓳ-ꓢꓲ-ꓓꓯ ꓢꓯꓼ ꓔꓯꓹ ꓟ ꓪꓴꓸ ꓠꓬꓲ ꓪꓴꓽ ꓓꓰ ꓐꓴ ꓔꓯ ꓔꓬ ꓢ ꓡꓰ ꓝꓲˍ ꓡꓳ ꓐꓰ ꓢꓷ ꓪ ꓡꓳ꓿ ꓞꓹ ꓢꓯꓼ ꓟꓶꓸ ꓡꓰˍ ꓟ ꓔꓯ ꓓꓻ ꓡꓰ ꓝꓲˍ ꓡꓳ꓿ ꓮ ꓒꓵꓽ ꓫꓵꓽ ꓫꓵꓽ ꓢꓶꓽ ꓠꓬ ꓖꓳ ꓓꓱ ꓞꓳ ꓢꓯꓼ ꓔꓯ ꓬꓯꓼ ꓡꓰ ꓝꓲ ꓐ ꓡ ꓟ ꓡꓰ ꓟꓽ ꓞꓲ ꓫꓵꓽ ꓢꓯꓼ ꓔꓯ ꓥ ꓟꓲ ꓞꓰꓻ ꓡꓰ ꓝꓲ ꓐ ꓡ ꓡꓳ꓿ ꓞꓹ ꓟꓵꓽ ꓗꓪ ꓠꓬ ꓞꓹ ꓝꓲˍ ꓡꓰ ꓐꓰ ꓮꓽ ꓘꓶꓸ ꓞꓹ ꓟ ꓟꓳꓼ ꓡꓳ ꓙꓵꓹ ꓗꓪ ꓞꓹ ꓢꓯꓼ ꓟꓶꓸ ꓡꓰˍ ꓟ ꓟꓽ ꓒꓬꓱꓼ ꓡꓰ ꓠꓹ ꓟ ꓢꓲꓸ ꓢꓶꓽ ꓕꓱ ꓟ ꓔꓯ ꓚ ꓖꓶ ꓔꓬ ꓗꓪ ꓡꓳ꓿ ꓬꓲ ꓢꓶꓽ ꓗꓪ ꓬꓲꓻ ꓙ ꓢꓯꓼ ꓮꓽ ꓟꓬꓹ ꓔꓯꓹ ꓟ ꓑꓶꓸ ꓓꓴ ꓗꓳꓸ ꓓꓴꓽ ꓗꓪ ꓬꓲꓻ ꓙ ꓢꓯꓼ ꓔꓯ ꓥ ꓟꓲ ꓡꓴꓽ ꓖꓶ ꓐ ꓡ ꓟ ꓥ ꓡꓳ꓿ ꓝꓮꓲ ꓫꓵꓽ ꓢꓯꓼ ꓔꓯ ꓔꓲ ꓟꓳꓸ ꓖꓶ ꓡꓰ ꓝꓲˍ ꓡꓳ꓿ ꓮ ꓒꓵꓽ ꓫꓵꓽ ꓫꓵꓽ ꓗꓪ ꓑꓳ-ꓔꓯ-ꓢꓲ-ꓬꓴ ꓐꓰ ꓟꓯꓼ-ꓠꓲ-ꓢꓲ-ꓬꓴ ꓢꓯꓼ ꓮꓽ ꓟꓬꓹ ꓔꓯꓹ ꓟ ꓪꓴꓸ ꓠꓬꓲ ꓫꓵꓽ ꓢꓯꓼ ꓔꓯ ꓞꓰꓻ ꓡꓰ ꓝꓲ ꓐ ꓡ ꓡꓳ꓿ ꓢꓷꓸ ꓢꓶꓽ ꓕꓱ ꓟ ꓗꓪ ꓓꓵꓽˍ ꓟ ꓘꓯ-ꓣꓳ-ꓔꓲ-ꓠꓴ ꓢꓯꓼ ꓠꓬ ꓫꓵꓽ ꓜꓴꓽ ꓗꓪ ꓟ ꓟꓽ ꓒꓬꓱꓼ ꓡ ꓠ ꓗꓽ ꓕ ꓚ ꓖꓶˍ ꓟ ꓡꓰ ꓟꓽ ꓞꓲ ꓫꓵꓽ ꓓꓯꓸ ꓟ ꓐꓰ ꓫꓵꓽ ꓠꓶꓻ ꓡꓰˍ ꓟ ꓟꓽ ꓒꓬꓱꓼ ꓡ ꓠ ꓗꓽ ꓕ ꓚ ꓖꓶˍ ꓡꓳ꓿ ꓗꓷ ꓢ ꓠ ꓔꓯ ꓥ ꓟꓲ ꓗꓽ ꓕ ꓚ ꓖꓶˍ ꓡꓳ꓿ ꓮ ꓒꓵꓽ ꓫꓵꓽ ꓫꓵꓽ ꓢꓶꓽ ꓗꓪ ꓗꓷ ꓢ ꓠ ꓔꓯ ꓗꓽ ꓕ ꓚ ꓖꓶ ꓐ ꓡ ꓟ ꓡꓯ-ꓗꓳ-ꓑꓲ ꓐꓰ ꓘꓯ-ꓣꓳ-ꓔꓲ-ꓠꓴ ꓩꓮꓲ-ꓔꓳ-ꓠꓴ-ꓕꓲ-ꓬꓴ ꓗꓳ-ꓑꓮꓲ ꓢꓯꓼ ꓙꓳˍ ꓟ ꓥ ꓡꓳ꓿ ꓡꓯ-ꓗꓳ-ꓑꓲ ꓠꓬ ꓜꓲꓽ ꓒꓴꓽ ꓗꓷ ꓢ꓾ ꓮꓽ ꓚꓵ ꓗꓷ ꓢ꓾ ꓬꓲ ꓪꓴꓸ ꓓꓽ ꓟ ꓗꓷ ꓢ꓾ ꓐꓱꓽ ꓟꓴ ꓗꓷ ꓢ ꓐꓰ ꓤ ꓘꓶꓻ ꓗꓷ ꓢ ꓒꓬꓱꓼ ꓡ ꓟ ꓚꓴ ꓔꓯ ꓢꓷꓸ ꓓꓻ ꓓꓻ ꓡꓰ ꓠꓲꓸ ꓡꓰ ꓝꓲ ꓐ ꓡ ꓡꓳ ꓐꓰ ꓢꓶꓽ ꓪ ꓡꓳ꓿ ꓝꓮꓲ ꓠꓬ ꓢꓲ ꓛꓳꓽ ꓔꓯ ꓔꓲ ꓟꓳꓸ ꓗꓷ ꓡꓰ ꓝꓲˍ ꓡꓳ꓿ ꓬꓲ ꓛꓲ ꓢꓯꓼ ꓢꓲ-ꓔ-ꓛꓲ ꓐꓰ ꓘꓴˍ ꓟ ꓗꓷ ꓢꓲ ꓢꓯꓼ ꓐꓴ ꓐꓰ ꓟꓽ ꓕꓽ ꓟ ꓟꓽ ꓪꓽ ꓟ ꓢꓲ ꓛꓳꓽ ꓠ ꓙꓳ ꓢꓴ ꓐꓴ ꓠꓬ ꓮꓸ ꓒꓵꓽ ꓫꓵꓽ ꓫꓵꓽ ꓢꓶꓽ ꓔꓯ ꓚ ꓗꓷ ꓐ ꓡ ꓡꓳ꓿ ꓢꓲ ꓢꓶꓽ ꓕꓱ ꓟ ꓠꓬ ꓮꓽ ꓘꓶꓸ ꓛꓬꓻ ꓐꓯ ꓥ ꓟꓲ ꓗꓯ-ꓡꓳ-ꓣꓲ ꓢꓯꓼ ꓮꓽ ꓘꓶꓸ ꓠꓲꓹ ꓟ ꓥ ꓡꓳ꓿ ꓢꓲ ꓢꓶꓽ ꓕꓱ ꓟ ꓗꓪ ꓟꓬꓽ ꓠꓬꓲ ꓓꓵꓽˍ ꓟ ꓠꓬ ꓬꓲꓼ ꓙ ꓢꓯꓼ ꓥ ꓟ ꓪꓴꓸ ꓠꓬꓲ ꓢꓲ ꓛꓳꓽ ꓠ ꓙꓳ ꓢꓴ ꓐꓴ ꓐꓱ ꓶ ꓜꓲꓻ ꓓꓲ ꓡꓰˍ ꓟ ꓚ ꓓꓴ ꓕꓲ ꓙꓰ ꓥ ꓡꓳ꓿ ꓖꓳ ꓟ ꓡꓰ ꓟꓽ ꓞꓲ ꓢꓲ ꓢꓶꓽ ꓗꓪ ꓙꓳˍ ꓟ ꓑꓳ-ꓔꓯ-ꓢꓲ-ꓬꓰ ꓐꓰ ꓟꓯꓼ-ꓠꓲ-ꓢꓲ-ꓬꓰ ꓢꓯꓼ꓾ ꓪꓰ-ꓔ-ꓟꓲ ꓢꓯꓼ꓾ ꓟꓲ-ꓠꓽ-ꓣꓷ ꓢꓯꓼ ꓐꓴ ꓠꓬ ꓲ-ꓢꓴ-ꓡꓲ ꓔꓯ ꓙꓳ ꓙꓳ ꓟꓬꓱꓽ ꓬꓰ ꓐ ꓡ ꓠꓹ ꓟ ꓬꓲꓼ ꓙ ꓗꓷˍ ꓡꓳ꓿ ꓠꓲꓹ ꓟ ꓔꓯ ꓥ ꓟꓲ ꓔꓬ ꓢ ꓡꓰ ꓝꓲˍ ꓡꓳ꓿ ꓮꓸ ꓒꓵꓽ ꓫꓵꓽ ꓫꓵꓽ ꓗꓪ ꓓꓵꓽˍ ꓟ ꓡꓯꓼ-ꓗꓳ-ꓑꓰ ꓠꓬ ꓠꓲꓹ ꓟ ꓟꓬꓱꓽ ꓬꓰ ꓚꓱꓹ ꓔꓯ ꓢꓯꓼ ꓙꓳ ꓡ ꓝꓲˍ ꓡꓳ꓿ ꓬꓲ ꓞꓲꓼ ꓟꓽ ꓙꓳ ꓡ ꓕꓯ ꓡꓰ ꓟꓳꓽ ꓡꓰ ꓢ ꓝꓲˍ ꓟ ꓔꓯ ꓗ ꓕꓸ ꓚ ꓖꓶˍ ꓟ ꓐꓲ-ꓔ ꓘꓯ-ꓣꓳ-ꓔꓲ ꓠꓬ ꓞꓲꓼ ꓣꓳˍ ꓟ ꓙꓵꓻ ꓕꓯ ꓠꓲꓹ ꓟ ꓔꓯ ꓔꓬ ꓢ ꓡꓰ ꓝꓲˍ ꓟ ꓡꓰ ꓟꓽ ꓞꓲ ꓞꓲꓼ ꓙꓳ ꓡ ꓕꓯ ꓒꓬꓱꓼ ꓡ ꓟ ꓠꓲꓹ ꓟ ꓐꓰ ꓗꓴꓸ ꓜꓲꓼ ꓙꓳˍ ꓟ ꓠꓽ ꓒꓬꓱꓼ ꓡ ꓟ ꓚꓱꓹ ꓐꓴ ꓔꓯ ꓥ ꓟꓲ ꓠꓲꓹ ꓡꓰ ꓝꓲ ꓐ ꓡ ꓡꓳ꓿ ꓢꓲ ꓢꓶꓽ ꓗꓪ ꓓꓯꓹ ꓟ ꓪꓰ-ꓔ-ꓟꓲ ꓢꓲ꓾ ꓘꓯ-ꓣꓳ-ꓔꓲ-ꓠꓴ ꓐꓰ ꓑꓳ-ꓔꓯ-ꓢꓲ-ꓬꓰ ꓐꓴ ꓠꓬ ꓫꓵꓽ ꓘꓴ ꓗꓪ ꓟ ꓗꓳ-ꓡꓯ-ꓢꓴ-ꓕꓳ ꓔꓯ ꓠꓲꓹ ꓡꓰ ꓝꓲ ꓢꓲ ꓠꓬꓲ ꓞꓹ ꓞꓹ ꓠꓲꓹ ꓟ ꓠꓻ ꓡ ꓟ ꓟꓽ ꓒꓬꓱꓼ ꓡ ꓠꓽ ꓗ ꓕꓸ ꓚ ꓖꓶ ꓐ ꓡ ꓟ ꓥ ꓡꓳ꓿ ꓝꓮꓲ ꓠꓬ ꓟꓬ ꓢꓶꓽ ꓠꓬꓲ ꓟꓳꓻ ꓓꓴ ꓢꓯꓼ ꓔꓯ ꓐꓬ ꓡꓰ ꓝꓲˍ ꓟ ꓚꓳ ꓗꓪ ꓐꓰ ꓗ ꓕꓸ ꓖꓶˍ ꓟ ꓮꓸ ꓒꓵꓽ ꓫꓵꓽ ꓫꓵꓽ ꓗꓪ ꓓꓵꓽˍ ꓟ ꓐꓲ-ꓔ ꓘꓯ-ꓣꓳ-ꓔꓲ꓾ ꓪꓰ-ꓔ-ꓟꓲ ꓢꓲ꓾ ꓡꓴ-ꓔꓲ ꓐꓰ ꓜꓲ-ꓬ-ꓢꓯꓼ-ꓔꓲ ꓐꓴ ꓠꓬ ꓟꓬ ꓢꓶꓽ ꓠꓬꓲ ꓟꓳꓻ ꓓꓴ ꓢꓯꓼ ꓔꓯ ꓐꓬ ꓡꓰ ꓝꓲˍ ꓟ ꓚꓳ ꓔꓯ ꓠꓲꓹ ꓡꓰ ꓝꓲ ꓐ ꓡ ꓡꓳ ꓐꓰ ꓢꓶꓽ ꓪ ꓡꓳ꓿ ꓝꓮꓲ ꓮꓸ ꓒꓵꓽ ꓫꓵꓽ ꓫꓵꓽ ꓗꓪ ꓓꓵꓽˍ ꓟ ꓮ-ꓟꓬꓲ-ꓠꓳ-ꓮꓸ-ꓢꓲ ꓕꓲ ꓙꓰ ꓥ ꓟ ꓢꓲ-ꓕꓣꓳ-ꓡꓲ ꓠꓬ ꓧꓪꓽ ꓘꓴ ꓚꓴꓸ ꓔ ꓠꓹ ꓟ ꓔꓯ ꓠꓲꓹ ꓡꓰ ꓝꓲ ꓓꓻ ꓡꓰ ꓝꓲ ꓐ ꓡ ꓡꓳ꓿ ꓢꓲ ꓢꓶꓽ ꓕꓱ ꓟ ꓗꓪ ꓓꓵꓽˍ ꓟ ꓪꓰ-ꓔ-ꓟꓲ A ꓐꓰ ꓪꓰ-ꓔ-ꓟꓲ C ꓠꓬ ꓧꓪꓽ ꓗꓴꓸ ꓜꓲ ꓐꓰ ꓪꓴꓸ ꓛꓱ ꓐꓱ ꓶ ꓮꓽ ꓘꓶꓸ ꓜꓲꓽˍ ꓡꓳ꓿ ꓪꓰ-ꓔ-ꓟꓲ C ꓠꓬ ꓧꓪꓽ ꓗꓴꓸ ꓓꓵꓽ ꓗꓪ ꓟ ꓗꓳ-ꓡꓯ-ꓙꓲ ꓓꓳ ꓡ ꓠꓽ ꓬꓲꓹ ꓚ ꓖꓶ ꓢꓲ ꓠꓬꓲ ꓧꓪꓽ ꓗꓴꓸ ꓜꓲ ꓐꓰ ꓪꓴꓸ ꓛꓱ ꓔꓯ ꓔꓬ ꓢ ꓡꓰ ꓝꓲˍ ꓡꓳ ꓐꓰ ꓢꓶꓽ ꓪ ꓡꓳ꓿ ꓝꓮꓲ ꓠꓬ ꓮꓸ ꓒꓵꓽ ꓫꓵꓽ ꓫꓵꓽ ꓗꓪ ꓦꓰꓼ ꓟ ꓝꓲ ꓢ ꓓꓴ ꓐꓱ ꓶ ꓣꓱꓽ ꓬꓯꓼ ꓟ ꓬꓲ ꓢꓯꓼ ꓥ ꓟ ꓬꓲꓻ ꓙꓬ ꓢꓯꓼ ꓐꓰ ꓩꓮꓲ-ꓐ ꓢꓯꓼ ꓮꓽ ꓟꓬꓹ ꓓꓵꓽˍ ꓡꓳ ꓐꓰ ꓢꓶꓽ ꓪ ꓡꓳ꓿ ꓕꓱ ꓗꓪ ꓝꓲꓸ ꓔ ꓓꓴ ꓕꓲ ꓫꓵꓽ ꓠꓬ ꓮꓸ ꓒꓵꓽ ꓫꓵꓽ ꓫꓵꓽ ꓢꓶꓽ ꓠꓬ ꓧꓪꓽ ꓗꓴꓸ ꓓꓵꓽ ꓐꓱ ꓶ ꓮꓽ ꓟꓬꓹ ꓜꓲꓽˍ ꓡꓳ ꓐꓰ ꓐꓯ ꓥ ꓟꓲ ꓚꓽ ꓟꓬꓽ ꓡꓰ ꓕꓯ ꓠꓽ ꓧꓪꓽ ꓗꓴꓸ ꓓꓵꓽ ꓐꓱ ꓶ ꓟꓽ ꓞꓲ ꓗꓷ ꓡꓰ ꓝꓲˍ ꓡꓳ꓿ ꓗꓴꓸ ꓓꓵꓽ ꓘꓴꓽ ꓗꓪ ꓪꓰ-ꓔ-ꓟꓲ ꓬꓲ ꓢꓯꓼ ꓕꓲ ꓐꓱ ꓮꓽ ꓘꓶꓸ ꓟꓬꓽ ꓡ ꓕꓯ ꓢꓯꓼ ꓗꓳ ꓟ ꓐꓰ ꓝꓸ ꓓꓻ ꓟ ꓫꓵꓽ ꓪꓴ ꓮꓽ ꓟꓬꓹ ꓒꓬꓱꓼ ꓡ ꓝꓲ ꓐ ꓡ ꓡꓳ꓿ ꓪꓰ-ꓔ-ꓟꓲ C ꓔꓯ ꓮꓽ ꓟꓬꓹ ꓜꓽ ꓪ ꓡꓰ ꓣꓱꓽ ꓪ ꓡꓰ ꓕꓯ ꓠꓽ ꓦꓰꓼ ꓞꓲꓼ ꓧꓪꓹ ꓟ ꓜꓽ ꓓꓴ ꓚꓱꓹ ꓐꓰ ꓬꓲ ꓪꓴꓽ ꓚꓱꓹ ꓗꓪ ꓔꓬ ꓟꓽ ꓢ ꓗꓷ ꓡꓰ ꓝꓲˍ ꓟ ꓔꓯ ꓒꓬꓱꓼ ꓡ ꓝꓲˍ ꓡꓳ꓿ ꓮꓸ ꓒꓵꓽ ꓫꓵꓽ ꓫꓵꓽ ꓢꓶꓽ ꓔꓯ ꓕꓲ ꓠꓬꓲ ꓡꓰ ꓕꓲ ꓠꓬꓲ ꓗꓪ ꓮꓽ ꓟꓬꓹ ꓮꓽ ꓟꓬꓹ ꓜꓽˍ ꓕꓯ ꓠꓬ ꓖꓳ ꓓꓱꓽ ꓠꓯꓸ ꓗꓪ ꓑꓳ-ꓔꓯ-ꓢꓲ-ꓬꓴ ꓢꓯꓼ ꓐꓰ ꓡꓯꓼ-ꓗꓳ-ꓑꓲ ꓢꓯꓼ ꓮꓽ ꓘꓶꓸ ꓟꓬꓽ ꓡꓰ ꓢꓲ ꓠꓬꓲ ꓖꓳ ꓓꓱꓽ ꓗꓪ ꓔꓬ ꓫꓸ ꓟ ꓦꓰꓼ ꓞꓲ ꓧꓪꓹ ꓟ ꓐꓰ ꓦꓰꓼ ꓟ ꓜꓲ ꓟꓽ ꓘꓴꓽ ꓟ ꓦꓰꓼ ꓞꓲ ꓗꓪ ꓟꓲꓽ ꓦꓲ ꓝꓳꓺˍ ꓟ ꓕꓱ ꓟꓬ ꓫꓵꓽ ꓒꓬꓱꓼ ꓡ ꓝꓲ ꓐ ꓡ ꓡꓳ꓿ ꓖꓳ ꓡꓱ ꓠꓬꓲ ꓢ ꓡꓰ ꓠ ꓟꓬꓽ ꓜꓲꓽ ꓡꓰ ꓠ ꓟꓽ ꓜꓽ ꓪ ꓡꓰ ꓠꓹ ꓟ ꓟꓲ ꓤ ꓟꓳ ꓠꓽ ꓔ ꓥ꓿ ꓮ ꓟꓶ ꓐꓯ ꓟꓴ ꓗꓷ ꓗꓷ ꓟ ꓮꓸ ꓒꓵꓽ ꓫꓵꓽ ꓢꓶꓽ ꓜꓲ ꓖꓴ ꓙꓳˍ ꓟ ꓚꓱꓹ ꓔꓯ ꓠꓬ ꓗꓷ ꓗꓷ ꓪꓯꓼ ꓢꓯꓼ ꓗꓪ ꓐꓯ ꓔ ꓟ ꓔꓯ ꓕꓲ ꓞꓹ ꓡꓲ ꓢꓴ ꓢꓯꓼ ꓗꓪ ꓐꓰ ꓐꓯ ꓒꓬꓱ ꓩꓴ ꓡ ꓟ ꓥ ꓡꓳ꓿ ꓮꓽ ꓙꓵ ꓢꓴ ꓕꓲ ꓠꓬꓲ ꓕꓲ ꓠꓬꓲ ꓜꓽ ꓔꓬ ꓟ ꓜꓽ ꓫꓵ ꓜꓽ ꓙꓰ ꓗꓪ ꓐꓰ ꓖꓳ ꓓꓱ ꓐꓱ ꓶ ꓜꓲ ꓖꓴ ꓙꓳˍ ꓟ ꓒꓬꓱꓼ ꓡ ꓝꓲ ꓢꓲ ꓠꓬꓲ ꓧꓪ ꓖꓳ ꓓꓱ ꓔꓬ ꓢ ꓟ ꓝꓲ ꓔꓯ ꓐꓯ ꓟꓶ ꓡꓰ ꓝꓲ꓿ ꓮꓽ ꓙꓵ ꓢꓴ ꓧꓪ ꓧꓪ ꓔꓬ꓿ ꓮ ꓟꓶ ꓠꓬ ꓡꓳꓸ ꓬꓰ ꓕꓲ ꓚꓳ ꓥ ꓟ ꓬꓲ ꓟꓶ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓲ ꓛꓲ ꓡꓺꓳ꓿ ꓠꓽ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓳ ꓦ ꓖꓶ ꓩꓴ ꓡ ꓥꓳ꓿ ꓠꓽ ꓠꓹ ꓢꓯꓼ ꓗꓷ ꓔꓬ ꓢꓴ ꓮꓽ ꓙꓵ ꓔꓯ ꓪꓴ-ꓢ ꓡꓰ ꓶ ꓥꓳ ꓙꓳ ꓗꓷ ꓝꓲ꓿ ꓮꓽ ꓙꓵ ꓢꓴ ꓧꓪ ꓧꓪ ꓔꓬ꓿ꓥꓪ ꓠꓲꓹ ꓟ ꓠꓯꓸ ꓗꓪ ꓡꓳ ꓕꓲ ꓣꓳ ꓔꓯ ꓡꓰ ꓮ ꓕꓯ ꓥ ꓟꓲ ꓓꓵꓽ ꓙ ꓠꓲꓹ ꓟ ꓦ ꓡ ꓡ꓿ ꓠꓴ ꓔꓯ ꓥꓪ ꓧꓪꓸ ꓛꓲ ꓠꓴ ꓔꓯ ꓥꓪ ꓓꓵꓽ ꓙ ꓔꓬ ꓢꓴ ꓟꓽ ꓙ ꓤ ꓟꓲ ꓠꓴ ꓙ ꓤ ꓡꓳ꓿ ꓢꓴ ꓟꓽ ꓢꓶ ꓓꓯ ꓟꓲ ꓠꓴ ꓢꓶ ꓟꓽ ꓥꓳ꓿ ꓠꓴ ꓔꓯ ꓥꓪ ꓠꓲꓹ ꓟ ꓠꓯꓸ ꓗꓪ ꓐꓰ ꓘꓴ ꓓꓳ ꓡ ꓟ ꓠꓵ ꓠꓲꓹ ꓗꓪ ꓐꓰ ꓮ ꓟꓶ ꓮ ꓕꓯ ꓟꓲ ꓠꓴ ꓔꓯ ꓦ ꓡꓱ ꓥꓳ ꓡꓳꓸ ꓔꓬ ꓠꓲꓹ ꓫꓵ ꓕꓲ ꓤꓶꓻ ꓡꓰ ꓗꓪ ꓠꓴ ꓓꓲ ꓫꓵ ꓠꓲꓹ ꓫꓵ ꓕꓲ ꓤꓶꓻ ꓡꓰ ꓗꓪ ꓠꓴ ꓐꓲ ꓔꓬ ꓠꓲꓹ ꓫꓵ꓿ ꓙꓽ ꓙ ꓡꓳ꓿ ꓢꓴ ꓟꓽ ꓢꓲ ꓓ ꓟꓲ ꓠꓴ ꓢꓯꓼ ꓟ ꓥꓳ꓿ ꓠꓴ ꓔꓯ ꓥꓪ ꓠꓲꓹ ꓟ ꓠꓯꓸ ꓗꓪ ꓐꓰ ꓘꓴ ꓓꓳ ꓡ ꓟ ꓠꓴ ꓠꓲꓹ ꓗꓪ ꓐꓰ ꓮ ꓟꓶ ꓮ ꓔꓬ ꓟꓲ ꓠꓴ ꓔꓯ ꓦ ꓡꓱ ꓥꓳ ꓡꓳ ꓔꓬ ꓠꓲ ꓫꓵ ꓕꓲ ꓤꓶꓻ ꓡꓰ ꓗꓪ ꓠꓴ ꓐꓲ ꓫꓵ ꓠꓲ ꓫꓵ ꓕꓲ ꓤꓶꓻ ꓡꓰ ꓗꓪ ꓠꓴ ꓐꓲ ꓔꓬ ꓠꓲ ꓫꓵ ꓠꓴ ꓔꓯ ꓥꓪ ꓠꓲꓹ ꓟ ꓠꓯꓸ ꓗꓪ ꓐꓰ ꓘꓴ ꓓꓳ ꓡ ꓟ ꓠꓴ ꓠꓲꓹ ꓗꓪ ꓐꓰ ꓮ ꓟꓶ ꓮ ꓔꓬ ꓟꓲ ꓠꓴ ꓔꓯ ꓦ ꓡꓱ ꓥꓳ ꓡꓳ ꓔꓬ ꓠꓲ ꓫꓵ ꓕꓲ ꓤꓶꓻ ꓡꓰ ꓗꓪ ꓠꓴ ꓐꓲ ꓫꓵ ꓠꓲ